2 ꓒꓲ-ꓕꓱ 1 ꓕꓱ 5 ꓝꓲꓸ ꓗꓪ ꓐꓰ 7 ꓝꓲꓸ ꓗꓪ ꓛꓲ ꓵˍ ꓥꓳ꓿ ꓕꓱ ꓟ ꓑꓶꓸ ꓓꓴ ꓠꓴ ꓪꓽ ꓠꓬ ꓮꓽ ꓘꓶꓹ ꓢꓯꓼ ꓕꓵꓼ ꓢꓲ ꓙꓵꓻ ꓠꓲꓹ ꓗꓪ ꓙꓲˍ ꓟ ཚོགས་སྦྱོར་ꓟ ꓡꓴꓽ꓾ ꓙꓲˍ ꓟ་ཚོགས་སྦྱོར་ꓟ་ꓗꓪ ꓢꓷꓸ ꓠꓲꓹ ꓡꓴꓽ꓾ ꓢꓷꓸ ꓠꓲꓹ ꓗꓪ ꓚꓲꓸ ꓛꓬ ꓔꓯ ꓙꓵꓽ ꓘꓴˍ ꓟ ꓡꓴꓽ꓾ ꓚꓲꓸ ꓛꓬ ꓔꓯ ꓙꓵꓽˍ ꓟ ꓗꓪ ꓜꓲꓽ ꓘꓴꓻ ꓠꓲꓹ ꓡꓴꓽ꓾ ꓜꓲꓽ ꓘꓴꓻ ꓠꓲꓹ ꓗꓪ ꓪꓴ-ꓢ ꓚꓱꓹ ꓗꓪ ꓠꓲꓹ ꓡꓱˍ ꓟ ꓡꓴꓽ꓾ ꓪꓴ-ꓢ ꓚꓱꓹ ꓗꓪ ꓠꓲꓹ ꓡꓱˍ ꓟ ꓗꓪ ꓬꓲꓼ ꓤ ꓠꓬꓲ ꓤ ꓔꓯ ꓙꓽ ꓗꓳ ꓡꓯꓽ ꓧꓳˍ ꓟ ꓡꓴꓽ꓾ ꓬꓲꓼ ꓤ ꓠꓬꓲ ꓤ ꓔꓯ ꓙꓽ ꓗꓳ ꓡꓯꓽ ꓧꓳˍ ꓟ ꓗꓪ ꓠꓵꓻ ꓠꓲꓹ ꓡꓴꓽ꓿ ꓕꓱ ꓟꓬ ꓫꓵꓽ ꓠꓴ ꓪꓽ ꓙꓳ ꓢꓲ ꓡꓯꓼ ꓫꓵ ꓪꓴꓽ ꓡ ꓟꓴ ꓡ ꓔꓬ ꓕꓯ ꓠꓽ ꓣꓳ ꓢꓲ ꓒꓽ ꓬꓰ-ꓢꓴ ꓙꓲ-ꓢꓴ ꓔꓯ ꓢꓷꓸˍ ꓟ ꓗꓪ ꓠꓴ ꓪꓽ ꓠꓬ ꓙꓲ ꓖꓴ ꓟꓽ ꓙꓳˍ ꓟ ꓐꓰ ꓬꓲ ꓢꓶꓽ ꓟꓽ ꓓꓱꓼˍ ꓟ ꓟꓽ ꓗꓷ ꓡꓰ꓿ ꓕꓲ ꓗꓪ ꓒꓲ-ꓕꓱ ꓡꓰ ꓐꓯ ꓖꓶˍ ꓟ ꓔꓯ ꓟꓳꓻ ꓡꓳꓸ ꓠꓬ ꓕꓯ ꓬꓰ-ꓢꓴ ꓛꓳꓽ ꓒꓯꓹ ꓒꓲ-ꓕꓱ ꓡꓰ ꓟꓸ ꓖꓶˍ ꓟ ꓠꓬ ꓕꓲ ꓫꓵꓽ ꓗꓸ ꓠꓯꓸ ꓕꓲ ꓫꓵꓽ ꓡꓴꓽ ꓔ ꓠꓹ ꓟ ꓐꓱ ꓶ ꓕꓱ ꓡꓱ ꓟꓸ ꓩꓴ ꓡ ꓐꓷ꓿ ꓠꓬꓲꓸ ꓟꓲ ꓪꓴ-ꓢ ꓤ ꓠꓱ ꓐꓯˍ ꓟ ꓠꓬ ꓠꓲ-ꓗꓳ-ꓓꓲ-ꓟꓴ ꓔꓯ ꓬꓳ-ꓦ ꓕꓳ ꓶ 3 ꓕꓱ ꓗꓪ ꓐꓯ ꓖꓶˍ ꓟ ꓡꓰ ꓐꓰ ꓬꓲꓻ ꓙꓬ ꓐꓰ ꓦ ꓡꓰ ꓦꓵꓻ ꓠ ꓗꓹ ꓡꓳ꓿ ꓖꓳ ꓕꓯ ꓢꓲ ꓟꓴꓽ ꓗꓪ ꓗꓴꓷꓼ ꓗꓪ ꓛꓲ ꓓꓻˍ ꓥ꓿ ꓧꓪꓽ ꓖꓳ ꓓꓱ ꓕꓱ ꓟ ꓠꓬ ꓛꓲ ꓟꓽ ꓓ ꓐꓰ ꓟꓸ ꓖꓶ ꓗꓷꓳ꓿ ꓤ ꓠꓱ ꓕꓲ ꓣꓳ ꓦꓵꓻ ꓓꓳ ꓡ ꓕꓯ ꓕꓲ ꓫꓵꓽ ꓗꓸ ꓠꓯꓸ ꓕꓲ ꓫꓵꓽ ꓪꓴꓽ ꓡ ꓠ ꓔ꓿ ꓮ ꓟꓶ ꓣꓳ ꓤ ꓠꓱˍ ꓟꓲ ꓖꓳ ꓡꓱ ꓥꓳ꓿ ꓕꓲ ꓠꓶˍ ꓔ ꓕꓯ ꓠꓬ ꓒꓳꓹ ꓡꓰ ꓒꓳꓹ ꓟꓽ ꓗꓴꓸ꓾ ꓡꓵꓽ ꓡꓰ ꓡꓵꓽ ꓟꓽ ꓗꓴꓸ꓿ ꓮꓸ ꓠꓬ ꓢꓶꓽ ꓡꓰ ꓟꓲꓸ ꓟꓲꓸ ꓐꓯ ꓠꓲ ꓛꓳꓽ ꓡꓰ ꓛꓳꓽ ꓟꓽ ꓗꓴꓸ꓿ ꓖꓳ ꓖꓶ ꓕꓲ ꓠꓽ ꓠꓬꓲꓽ ꓠꓽ ꓛꓲ ꓗ ꓡ ꓕꓽ ꓠꓬ ꓢꓶꓽ ꓟ ꓛꓳꓽ ꓡ ꓪ꓿ ꓗꓸ ꓠꓯꓹ ꓦ ꓐ ꓕꓲ ꓠꓬꓲꓽ ꓟ ꓛꓲ ꓢ ꓟ ꓛꓲ ꓗ ꓡ ꓕꓽ ꓚꓬ ꓡꓯꓼ ꓤ ꓚꓬ ꓡꓯꓼ ꓒꓳꓹ ꓡ ꓪ꓿ ꓗꓸ ꓠꓯꓹ ꓥꓳ ꓐꓯ ꓡꓯꓼ ꓫꓵ ꓡꓯꓼ ꓫꓵ ꓓꓯ ꓡ ꓕꓯ ꓠꓬ ꓕꓳ ꓶ ꓢꓪꓸ ꓟ ꓗꓪ ꓬꓲ ꓪꓴꓸ ꓗꓪ ꓖꓰ ꓗꓴꓸ ꓗꓴꓸ ꓡ ꓪ꓿ ꓖꓳ ꓡꓱ ꓖꓰ ꓗꓴꓸ ꓡ ꓕꓯ ꓕꓳ ꓶ ꓕꓲ ꓚꓳꓹ ꓚꓳꓹ ꓐꓳ ꓗꓴꓸ ꓡ꓾ ꓚꓲꓸ ꓛꓬ ꓟꓲ ꓐꓳ ꓗꓴꓸ ꓡ꓿ ꓕꓱ ꓡꓱ ꓗꓷ ꓡ꓿ ꓳꓸ ꓟ ꓗꓸ ꓠꓯꓸ ꓠꓽ ꓠꓲ ꓮꓽ ꓡ ꓛꓳ ꓘꓳ ꓛꓲ ꓫꓵꓽ ꓘꓳ ꓛꓲ ꓡꓳꓼ ꓡ ꓕꓽ ꓫꓸ ꓪ ꓡꓰ ꓕꓲ ꓘꓶꓽ ꓕꓲ ꓘꓶꓽ ꓣꓳ ꓥꓳꓽ ꓟꓽ ꓥ ꓪ ꓫꓵꓽ ꓙꓳꓽ ꓦꓲ ꓗꓪ ꓚꓳꓸ ꓟꓸ ꓩꓴ ꓡ ꓟ ꓡꓳꓽ ꓟꓲꓽ ꓥꓳꓽ ꓥ ꓡ꓾ ꓮꓸ ꓫꓵ ꓥꓳꓽ ꓥ ꓡ ꓕꓱ ꓡꓱ ꓕꓱ ꓗꓴꓸ ꓡ ꓪ꓿ ꓕꓲ ꓠꓬꓲ ꓡꓰ ꓕꓲ ꓠꓬꓲ ꓠꓬ ꓗ ꓑꓳꓸ ꓓꓯ ꓡ ꓟ ꓓꓰ ꓗꓹ ꓠꓯꓸ 10 ꓘꓳꓼ ꓛꓲ 15 ꓘꓳꓼ ꓛꓲ ꓡꓳꓻ ꓕꓽ ꓠꓽ ꓕꓳ ꓶ ꓡꓰ ꓙꓲꓽ ꓙꓲ ꓐꓳ ꓗꓴꓸ ꓡ꓾ ꓢꓷꓸ ꓡꓰ ꓮꓽ ꓘꓶ ꓢꓷꓸ ꓡ꓿ 20 ꓘꓳꓼ ꓛꓲ ꓡꓳꓻ ꓕꓽ ꓠꓽ ꓮꓽ ꓐꓽ ꓟ ꓡꓰ ꓐꓰ ꓠꓲ ꓮꓽ ꓐ ꓟ ꓕꓳ ꓶ ꓟꓽ ꓢꓳ ꓦ ꓐꓯ ꓮꓽ ꓐ ꓟ ꓕꓯꓽ ꓢ ꓡꓰ ꓮꓽ ꓘꓶ ꓢꓷꓸ ꓡ ꓪ꓿ ꓗꓸ ꓠꓯꓸ ꯊꓰ ꓡꓰ ꓠꓽ ꓕꓱ ꓡꓱ ꓓꓯ ꓕꓱ ꓡꓰ ꓠꓽ ꓕꓱ ꓡꓱ ꓓꓯ ꓢꓲ ꓠꓲ ꓪꓴꓽ ꓓꓲ ꓡꓰ ꓗꓪ ꓛꓲ ꓓꓯ ꓙꓰˍ ꓟ ꓐꓰ ꓕꓲ ꓡꓰ ꓪꓴ-ꓢ ꓤ ꓠꓱ ꓐꓴ ꓥ ꓟꓲ ꓕꓱ ꓡꓱ ꓕꓲ ꓖ ꓗꓸ ꓠꓯꓸ ꓕꓲ ꓖ ꓕꓲ ꓔ ꓕꓯꓽ ꓢꓲ ꓕꓲ ꓔ ꓓꓯ ꓙꓰ ꓠꓹ ꓟ ꓐꓱ ꓒꓲ-ꓕꓱ ꓡꓰ ꓣꓳ ꓔꓯ 2 ꓒꓲ-ꓕꓲ ꓕꓱ 5 ꓝꓲꓸ 7 ꓝꓲꓸ ꓠꓯꓸꓼ ꓗꓪ ꓬꓲ ꓖꓳ ꓡꓱ ꓟꓸ ꓩꓴ ꓡ ꓪꓳ ꓫꓵꓽ ꓥ ꓐꓷ꓿ ꓖꓳ ꓡꓱ ꓥ ꓟ ꓑꓶꓸ ꓓꓴ ꓕꓱ ꓗꓪ ꓬꓲ ꓕꓲ ꓠꓽ ꓬꓲ ꓕꓲ ꓟ ꓠꓬ ꓛꓳꓽ ꓕꓲ ꓛꓲ ꓓꓯ ꓠ ꓔꓳꓸ ꓫꓬꓹ ꓐꓷ ꓐꓰ ꓢꓷ ꓪ ꓓꓻ ꓡꓳ꓿ ꓬꓲ ꓪꓴꓸ ꓕꓲ ꓕꓲ ꓟ ꓥꓳ ꓐꓯ ꓠꓬ ꓙꓵꓻ ꓠꓲꓹ꓾ ꓙꓵꓻ ꓠꓲꓹ ꓐꓯˍ ꓟ ꓠꓬ ꓬꓲ-ꓩꓴ-ꓢꓳ ꓕꓳ ꓶ 2 ꓕꓱ 8 ꓝꓲꓸ 9 ꓝꓲꓸ ꓗꓪ ꓡꓳꓸ ꓠꓬ ꓕꓯ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥ ꓪ ꓙꓳ꓿ ꓬꓲ ꓒꓵꓽ ꓟꓽ ꓐꓯ ꓐꓯ ꓟꓳꓸ ꓖꓶ ꓓꓴ ꓕꓳ ꓶ 22 ꓕꓱ 17 ꓝꓲꓸ ꓗꓪ ꓐꓯ ꓠꓬ ꓢꓲꓽ ꓫꓬ ꓟ ꓦ ꓐꓰ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓰ ꓐꓯ ꓝꓲ꓾ ꓢꓲꓽ ꓢꓴ ꓔꓯ ꓠꓬ ꓬꓲ ꓒꓵꓽ ꓟꓽ ꓐꓷ ꓐꓷ ꓢꓯꓼ ꓟꓬ ꓬꓲꓼ ꓙꓬ ꓓꓳ ꓝꓲ ꓙꓳ꓿ ꓢꓯꓼ ꓟꓬ ꓐꓯˍ ꓟ ꓠꓬ ꓬꓲ ꓒꓵꓽ ꓐꓶꓻ ꓟꓽ ꓛꓵ ꓫꓵꓽ꓿ ꓟꓳꓸ ꓖꓶ ꓓꓴ ꓕꓳ ꓶ ꓗꓪ ꓢꓲꓽ ꓫꓬ ꓟ ꓦ ꓐꓯˍ ꓟ ꓠꓬ ꓪꓴ-ꓢ ꓬꓲ ꓦ ꓔꓯ ꓐꓯˍ ꓥꓳ꓿ ꓟꓯꓸ ꓡꓰ ꓟ ꓐꓯˍ ꓟ ꓠꓬ ꓪꓴ-ꓢ ꓤ ꓠꓱ ꓔꓯ ꓐꓯˍ ꓥꓳ꓿ ꓪꓴ-ꓢ ꓤ ꓠꓱ ꓐꓴ ꓠꓲ ꓦ ꓡꓱ ꓡꓯ ꓐꓰ ꓶꓼ ꓓꓳ ꓫꓱꓹ ꓓꓳ ꓚ ꓒꓬꓱˍ ꓟ ꓔꓯ ꓐꓯ ꓔꓬ ꓫꓵꓽ ꓥ ꓪ꓿ ꓢꓲꓽ ꓫꓬ ꓟ ꓦ ꓡꓰ ꓐꓰ ꓟꓯꓸ ꓡꓰ ꓟ ꓡꓰ ꓡꓯꓼ ꓐꓯˍ ꓡꓳ꓿ ꓒꓴ ꓟꓽ ꓙꓳ ꓢꓴˍ ꓟꓲ ꓡꓯꓼ꓾ ꓮꓸ ꓫꓵ ꓟꓽ ꓙꓳ ꓢꓴˍ ꓟꓲ ꓡꓯꓼ꓾ ꓢꓯꓼ ꓟꓬ ꓬꓰ ꓙꓬ ꓬꓲ ꓒꓵꓽ ꓟꓽ ꓐꓶ ꓐꓶ ꓣꓱꓽ ꓛꓰ ꓗꓪ ꓐꓰ ꓖꓶ ꓓꓳˍ ꓥꓳ꓿ ꓠꓬꓲ ꓟꓲ ꓬꓲ ꓪꓴꓸ ꓕꓲ ꓕꓳ ꓦ ꓡꓱ ꓢꓴ ꓗꓳꓸ ꓡꓳ ꓗꓪ ꓢꓯꓸ ꓡ ꓟ ꓕꓱ ꓟ ꓢꓯꓼ ꓟꓬ ꓕꓲ ꓚꓱꓹ ꓙꓳ ꓡ ꓟ ꓕꓱ ꓟ ꓠꓬ ꓙꓵꓻ ꓠꓲꓹ ꓑꓶꓸ ꓓꓴ ꓥ꓿ ꓬꓰ-ꓢꓴ ꓠꓬ ꓥꓪ ꓐꓱ ꓶ ꓫꓵꓻ ꓙ ꓗꓷ꓾ ꓥꓪ ꓝꓴꓲ ꓖ ꓖꓶ ꓢꓴ ꓥꓳ꓾ ꓥꓪ ꓔꓯ ꓫꓳꓹ ꓣꓴ ꓢꓴ ꓥꓳ꓾ ꓥꓪ ꓔꓯ ꓠꓲꓹ ꓠꓵ ꓢꓴ ꓥꓳ꓾ ꓥꓪ ꓚꓬꓴ ꓢꓲ ꓒꓽ ꓥꓳ꓾ ꓥꓪ ꓝꓴꓲ ꓮꓽ ꓙꓵ ꓬꓲ ꓠꓲ ꓟꓯꓻ ꓙ ꓗꓷ ꓐꓯ ꓢꓲ ꓠꓲ ꓬꓰ-ꓢꓴ ꓔꓯ ꓙꓵꓻ ꓢꓲ ꓘꓳ ꓣꓴˍ ꓟ ꓗꓪ ꓐꓰ ꓢꓯꓼ ꓟꓬ ꓝꓸ ꓟꓶˍ ꓡꓳ꓿ ꓬꓳ-ꓦ ꓕꓳ ꓶ 3 ꓕꓱ 16 ꓝꓲ ꓮꓽ ꓟ ꓖꓶ ꓠꓲ ꓬꓰ-ꓢꓴ ꓔꓯ ꓙꓵꓻ ꓠꓬ ꓢꓯꓼ ꓟꓬ ꓝꓸ ꓟꓶˍ ꓥ ꓙꓳ꓿ ꓮꓳ ꓟ ꓠꓬ ꓟꓹ ꓟ ꓡꓰ ꓦꓱ ꓓꓳ ꓡ ꓕꓯ ꓢꓯꓸ ꓔꓳꓸ ꓫꓵꓽ ꓡꓵꓽ ꓗꓴꓸ ꓔꓳꓸ ꓫꓵꓽ ꓥꓴꓽ ꓗꓴꓸ ꓔꓳꓸ ꓫꓵꓽ ꓤ ꓠꓱ ꓕꓲ ꓪꓽ ꓦꓱ ꓓꓳ ꓡ ꓪ ꓡꓰ ꓐꓰ ꓗꓹ ꓥ꓿ ꓙꓵꓻ ꓠꓲꓹ ꓙꓳˍ ꓟ ꓠꓬ ꓢꓯꓼ ꓟꓬ ꓐꓰ ꓝꓸ ꓡꓰ ꓓꓴ ꓥ ꓪ꓿ ꓢꓯꓼ ꓟꓬ ꓐꓰ ꓝꓸ ꓡꓰˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓝꓸ ꓟꓶ ꓡꓰ ꓪ꓿ ꓝꓸ ꓟꓶ ꓡꓰ ꓗꓸ ꓠꓯꓸ ꓗꓪ ꓙꓳ ꓕꓲ ꓝꓸ ꓓꓯ ꓡ ꓠ ꓔ ꓓꓴ ꓟ ꓠꓯꓹ ꓮꓸ ꓫꓵ ꓥ ꓐꓯ ꓠꓲ ꓙꓲˍ ꓟ ꓞꓳ ꓙꓳˍ ꓟ ꓡꓳ꓿ ꓙꓲˍ ꓟ ꓞꓳ ꓙꓳˍ ꓟ ꓠꓽ ꓠꓲ ꓟ-ꓕꓲ ꓕꓳ ꓶ 5 ꓕꓱ 13 ꓝꓲꓸ 14 ꓝꓲꓸ ꓗꓪ ꓐꓯ ꓕꓯ ꓠꓴ ꓪꓽ ꓠꓬ ꓪꓽ ꓚꓲ ꓗꓪ ꓔꓶ ꓔ ꓟ ꓟꓬ ꓡꓴ ꓥ꓿ ꓠꓴ ꓪꓽ ꓔꓯ ꓡꓳꓸ ꓟꓳꓻ ꓢꓲ ꓠꓲꓸ ꓐꓯꓼ ꓢꓴˍ ꓟꓲ ꓧꓪꓸ ꓛꓲꓽ ꓡ ꓝꓲ꓾ ꓠꓬꓲ ꓟꓳꓻ ꓓꓴ ꓚꓱꓹ ꓗꓪ ꓫꓱꓽ ꓪ ꓡ ꓝꓲ꓿ ꓥ ꓠꓬ ꓠꓴ ꓪꓽ ꓠꓬ ꓟꓲ ꓠꓯ ꓡ ꓞꓳ ꓐꓱ ꓶ ꓞꓼ ꓐꓳˍ ꓡꓰ ꓐꓰ ꓗꓹ ꓥ꓿ ꓞꓼ ꓐꓳ ꓠꓬ ꓞꓳ ꓤ ꓐꓱ ꓶ ꓙꓲ ꓖꓴ ꓙꓳˍ ꓟ ꓡꓰ ꓐꓰ ꓠꓴ ꓪꓽ ꓗꓪ ꓐꓰ ꓢꓴ ꓐꓱ ꓶ ꓪꓴ-ꓢ ꓔꓯ ꓟꓽ ꓢꓷꓸ ꓢꓴ ꓐꓱ ꓶ ꓙꓲ ꓖꓴ ꓙꓳ ꓡꓰ ꓝꓲ ꓐꓯˍ ꓟ ꓠꓬ ꓙꓲˍ ꓟ ꓞꓳ ꓙꓳˍ ꓟ ꓡꓴꓽˍ ꓟ ꓕꓱ ꓟ ꓥꓳ꓿ ꓬꓲ ꓪꓴꓸ ꓕꓲ ꓕꓳ ꓟ ꓠꓬ ꓙꓵꓻ ꓠꓲꓹ꓾ ꓙꓵꓻ ꓠꓲꓹ ꓗꓪ ꓐꓰ ꓢꓯꓼ ꓟꓬ ꓝꓸ ꓟꓶ ꓡꓰ ꓠꓬ ꓙꓲˍ ꓟ ꓞꓳ ꓙꓳˍ ꓟ꓾ ꓙꓲˍ ꓟ ꓞꓳ ꓙꓳˍ ꓟ ꓕꓱ ꓟ ꓠꓽ ꓠꓲ ꓪꓴ-ꓢ ꓬꓲ ꓕꓳ ꓶ ꓗꓪ ꓐꓯˍ ꓟ ꓡꓰ ꓐꓰ ꓠꓲꓹ ꓟ ꓒꓳꓹ ꓙꓰˍ ꓟ꓾ ꓠꓲꓹ ꓟ ꓡꓶꓸ ꓙꓰˍ ꓟ꓾ ꓓꓵꓽ ꓙꓽ ꓚꓱꓹ꓾ ꓠꓲꓹ ꓟ ꓩꓴ ꓢꓴ꓾ ꓠꓲꓹ ꓟ ꓠꓴꓽ ꓗꓶꓸ ꓢꓴ ꓠꓬ ꓔꓱꓹ ꓡ꓾ ꓖꓳꓼ ꓢꓴ ꓠꓬ ꓔꓱꓹ ꓔꓱꓹ ꓗꓷ ꓡ꓿ ꓬꓲ ꓫꓵꓹ ꓙꓰ ꓟꓽ ꓙꓲˍ ꓟ ꓫꓱꓹ ꓙꓲꓽ ꓟ ꓠꓬ ꓞꓰꓻ ꓩꓴ ꓢꓲ ꓠꓲ ꓙꓲˍ ꓟ ꓞꓳ ꓙꓳ ꓠ ꓗꓹ꓿ ꓪꓴ-ꓢ ꓕꓳ ꓶ ꓗꓪ ꓙꓳˍ ꓟ ꓞꓳ ꓤ ꓟꓲꓽ ꓙꓬ꓾ ꓪꓴ-ꓢ ꓟꓲꓽ ꓙꓬ ꓗꓪ ꓙꓲˍ ꓟ ꓞꓳ ꓙꓳˍ ꓟ ꓗꓪ ꓳ' ꓟꓽ ꓬꓲ ꓪꓴꓸ ꓠꓬꓲꓽ ꓕꓲ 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 ꓟ ꓠꓬ ꓙꓲˍ ꓟ ꓞꓳ ꓙꓳˍ꓿ ꓮ ꓠꓯ ꓕꓱ ꓟ ꓪꓴ-ꓢ ꓦ ꓡꓱ ꓢꓴ ꓔꓬ ꓐꓷ꓾ ꓟꓴꓽ ꓗꓪ ꓞꓳ ꓤ ꓡꓰ ꓐꓰ ꓔꓲ ꓗꓹ ꓐꓷ꓿ ꓮ ꓣꓳ ꓐꓯ ꓠꓴ ꓟ ꓣꓳ ꓔꓯ ꓢꓳ ꓠꓲ ꓡꓳꓸ ꓟꓴ ꓕꓽ ꓙꓳˍ ꓥ꓿ ꓕꓱ ꓟ ꓠꓽ ꓠꓲ ꓙꓳˍ ꓥ ꓐꓯˍ ꓟ ꓔꓯ ꓟꓳꓸ ꓡꓳꓸ ꓟꓴ ꓡꓰ ꓠꓬ ꓙꓲˍ ꓟ ꓞꓳ ꓙꓳˍ ꓟ ꓥ ꓪ꓿ ꓳꓸ ꓟ ꓓꓯꓽ ꓢꓲ ꓕꓲ ꓕꓲ ꓡꓴꓽ ꓠ ꓔ ꓠꓴ ꓟ ꓠꓽ ꓠꓲ ꓙꓲˍ ꓟ ꓞꓳ ꓙꓳˍ ꓟ ꓗꓪ ꓠꓽ ꓠꓲ ꓮꓸ ꓫꓵ ꓡꓴꓽ ꓠ ꓔ ꓥ ꓐꓯ ꓕꓯ ꓠꓽ ꓠꓲ ꓢꓷꓸ ꓠꓲꓹ ꓡꓴꓽ ꓠ ꓔ꓿ ꓢꓷꓸ ꓠꓲꓹ ꓐꓯˍ ꓟ ꓠꓽ ꓠꓲ ꓘꓳ ꓣꓴ ꓟꓶˍ ꓟ ꓗꓪ ꓐꓰ ꓣꓴ ꓕꓲ ꓮꓽ ꓦ ꓟ ꓢꓷꓸ ꓠꓲꓹ ꓙꓳꓽ ꓦꓲ ꓗꓪ ꓟꓸ ꓟ ꓟꓸ ꓒ ꓐꓴ ꓠꓲ ꓟꓸ ꓩꓴ ꓡ ꓕꓽ ꓬꓲ ꓟꓸ ꓒ ꓟ ꓢꓷꓸ ꓠꓲꓹ ꓟ ꓙꓲ ꓟ ꓠꓲ ꓬꓲ ꓠꓲ ꓕꓱ ꓡꓱ ꓟꓸ ꓩꓴ ꓡ ꓕꓽ ꓣꓳꓽ ꓠꓲ ꓕꓲ ꓧꓪꓹ ꓪꓴꓸ ꓠꓶꓸ ꓗꓪ ꓘꓳ ꓣꓴ ꓦ ꓟ ꓠꓬ ꓙꓲˍ ꓟ ꓢꓷꓸ ꓠꓲꓹ ꓐꓯˍ ꓟ ꓠꓬ ꓬꓲ ꓗꓪ ꓐꓰ ꓥꓪ ꓘꓳ ꓣꓴ ꓟꓶˍ ꓟ ꓑꓶꓸ ꓓꓴ ꓬꓲ ꓠꓲ ꓟꓸ ꓪꓽ ꓡ ꓟ ꓑꓶꓸ ꓓꓴ ꓥꓪ ꓢꓷꓸ ꓡꓺꓳ꓿ ꓖꓳ ꓡꓱ ꓠꓬꓲ ꓥꓪ ꓢꓷꓸ ꓔ ꓟ ꓔꓯ ꓥ ꓟꓲ ꓕꓶꓻ ꓕꓶꓻ ꓣꓳ ꓔ ꓓꓴ ꓥ ꓐꓯˍ ꓟ ꓠꓬ ꓢꓷꓸ ꓠꓲꓹ ꓡꓴꓽ ꓐꓯˍ ꓟ ꓠꓬ ꓪꓴ-ꓢ ꓟꓸ ꓟꓲ ꓗꓪ ꓐꓰ ꓠꓴ ꓘꓳ ꓣꓴ ꓟꓶˍ ꓡ꓿ ꓙꓲˍ ꓟ ꓞꓳ ꓙꓳ ꓚꓱꓹ ꓗꓪ ꓐꓰ ꓠꓴ ꓘꓳ ꓣꓴ ꓟꓶˍ ꓡ꓿ ꓢꓷꓸ ꓠꓲꓹ ꓐꓯˍ ꓟ ꓠꓽ ꓠꓲ ꓮ ꓡꓲ ꓥ ꓟꓲ ꓠ ꓠꓹ ꓟꓶ ꓡꓰ ꓟꓬ ꓢꓶꓽ ꓡꓳꓸ ꓠꓬꓲ ꓟꓳꓻ ꓡꓰ ꓦꓲ ꓫꓬꓹ ꓢꓷꓸ ꓠꓲꓹ ꓥ ꓠꓬ ꓮꓸ ꓫꓵ ꓮꓸ ꓫꓵ ꓶꓻ ꓟꓶˍ ꓬꓲ ꓙꓲˍ ꓟ ꓬꓰ ꓠꓹ ꓟ ꓢꓷꓸ ꓠꓲꓹ ꓕꓱ ꓡꓱ ꓫꓵꓽ ꓘꓳ ꓣꓴ ꓠ ꓗꓹ꓿ ꓙꓲˍ ꓟ ꓞꓳ ꓙꓳˍ ꓟ ꓕꓯꓽ ꓢꓲ ꓗꓪ ꓠꓲ ꓢꓷꓸ ꓠꓲꓹ ꓡꓴꓽ ꓐꓯ ꓕꓯ ꓠꓽ ꓠꓲ ꓱꓸ-ꓢꓲ-ꓡ ꓕꓳ ꓶ 7 ꓕꓱ 10 ꓝꓲꓸ ꓗꓪ ꓓꓵꓽ ꓙ ꓛꓲ ꓡ꓿ ꓱꓸ-ꓢꓲ-ꓡ ꓠꓬ ꓕꓲ ꓜꓶꓻ ꓡꓱꓸꓼ ꓪꓴ-ꓢ ꓙꓵꓽ ꓗ ꓔꓯ ꓢꓳ ꓠꓹ ꓟ ꓢꓳ ꓕꓽ ꓠꓬ ꓢꓷꓸ ꓡ ꓥꓳ ꓡꓯ ꓥ꓿ ꓟꓽ ꓢꓳ ꓢꓴ ꓠꓬ ꓢꓷꓸ ꓟꓽ ꓠ ꓥꓳ ꓡꓯ꓿ ꓢꓳ ꓠꓬ ꓢꓷꓸ ꓠꓲꓹ ꓪ꓿ ꓖꓳ ꓕꓯ ꓱꓸ-ꓢꓲ-ꓡ ꓠꓬ ꓪꓴ-ꓢ ꓕꓳ ꓶ ꓔꓯ ꓢꓳ ꓛꓳ ꓢꓴ ꓔꓯ ꓟꓸ ꓕꓱ ꓡꓱ ꓬꓰ ꓠꓹ ꓟ ꓢꓯꓼ ꓕꓵꓼˍ ꓥꓳ ꓐꓰ ꓐꓯˍ ꓟ ꓡꓰ ꓐꓰ ꓠꓬꓲꓸ ꓟꓲ ꓣꓳ ꓥ ꓟꓲ ꓪꓴ-ꓢ ꓚꓱꓹ ꓗꓪ ꓢꓳ ꓢꓷꓸ ꓡ ꓠꓹ ꓟ ꓐꓱ ꓟ ꓠꓬ ꓢꓳ ꓠ ꓗꓹ ꓢꓯꓼ ꓕꓵꓼ ꓠ ꓗꓹ꓿ ꓪꓴꓸ ꓟ ꓠꓬ ꓢꓷꓸ ꓠꓲꓹ ꓡꓴꓽ ꓡ ꓠꓹ ꓟ ꓠꓬ ꓟꓲ ꓠꓬꓲ ꓜꓯꓻ ꓠꓬꓲ ꓝꓲ ꓓꓴ ꓕꓳ ꓶ ꓝꓲ ꓓꓴ 17 ꓕꓱ 11 ꓝꓲꓸ ꓗꓪ ꓐꓲ-ꓡꓲ-ꓬ ꓢꓴ ꓠꓬ ꓮꓽ ꓘꓶꓹ ꓜꓯꓻ ꓠꓬꓲ ꓗꓴꓸ ꓔ ꓥ ꓙꓳ꓿ ꓔꓯ ꓥ ꓟꓽ ꓥ ꓥ ꓟꓽ ꓥ ꓕꓱ ꓡꓱ ꓐꓰ ꓒꓯꓼ ꓠꓬꓲ ꓐꓱ ꓠꓬꓲ ꓗꓴꓸ ꓔ ꓥ ꓙꓳ꓿ ꓳ ꓡꓱ ꓠꓬꓲ ꓒꓳ-ꓡꓳ ꓡꓰ ꓮꓸ ꓓꓲꓽ ꓒꓵꓽˍ ꓟ ꓠꓬ ꓕꓲ-ꓢ-ꓡꓳ-ꓠꓲ-ꓬ ꓢꓴ ꓔꓯ ꓢꓴ ꓗꓪ ꓠꓬ ꓐꓲ-ꓡꓲ-ꓬ ꓘꓴ ꓜꓲ ꓞꓳ ꓠꓬ ꓮꓽ ꓘꓶꓹ ꓪꓴ-ꓢ ꓟꓲꓽ ꓙꓬ ꓗꓪ ꓮꓽ ꓘꓶꓹ ꓒꓵꓽˍ ꓥ꓿ ꓬꓲ ꓪꓽ ꓠꓬ ꓕꓲ ꓠꓬꓲ ꓡꓰ ꓕꓲ ꓠꓬꓲ ꓪꓴ-ꓢ ꓕꓳ ꓶ ꓗꓪ ꓢꓷꓸ ꓠꓲꓹ ꓮꓽ ꓘꓶꓹ ꓧꓪ ꓣꓳ ꓠꓬꓲ ꓮꓽ ꓘꓶꓹ ꓙꓽ ꓜꓲꓼ ꓠꓲꓹ ꓪꓴ-ꓢ ꓠꓯꓸꓼ ꓗꓪ ꓕꓲ ꓡꓰ ꓠꓹ ꓟ ꓐꓱ ꓙꓳ ꓬꓰ ꓮꓽ ꓘꓶꓹ ꓢꓷꓸ ꓠꓲꓹ ꓙꓳ ꓫꓵꓽ ꓕꓲ ꓜꓴꓻ ꓥ ꓐꓷ ꓐꓰ ꓟꓲ ꓓꓴꓽ ꓖꓶ꓿ ꓠꓬꓲꓸ ꓟꓲ ꓣꓳ ꓥ ꓟꓲ ꓖꓳ ꓡꓱ ꓙꓲˍ ꓟ ꓞꓳ ꓙꓳˍ ꓟ ꓕꓯꓽ ꓢꓲ ꓗꓪ ꓠꓬ ꓟꓲꓽ ꓠꓬꓲˍ ꓟ ꓜꓯꓻ ꓠꓬꓲˍ ꓟ ꓵ ꓠꓬꓲˍ ꓟ ꓢꓷꓸ ꓠꓲꓹ ꓮ ꓡꓲ ꓬꓰ ꓕꓽ ꓮ ꓡꓲ ꓬꓰ ꓐꓯˍ ꓟ ꓢꓷꓸ ꓠꓲꓹ ꓐꓯˍ ꓟ ꓠꓬ ꓟꓴꓽ ꓗꓪ ꓔꓳꓹ ꓗꓪ ꓛꓲ ꓦ ꓐ ꓛꓲ ꓮꓽ ꓖꓰ ꓗꓪ ꓛꓲ ꓕꓲ ꓠꓬꓲ ꓡꓰ ꓕꓲ ꓠꓬꓲ ꓢꓳ ꓢꓷꓸ ꓢꓳ ꓢꓷꓸ ꓡ ꓟ ꓑꓶꓸ ꓓꓴ ꓜꓻ ꓠꓬꓲ ꓡꓯꓼ ꓕꓲ ꓣꓱꓽ ꓪꓴꓽ ꓢꓲ ꓠꓲ ꓓꓻ ꓖꓬ ꓟ ꓐꓰ ꓕꓲ ꓡꓰ ꓦ ꓙ ꓖꓴ ꓗꓪ ꓥ ꓟꓲ ꓖꓳ ꓡꓱ ꓡꓯꓼ ꓫꓵ ꓢꓷꓸ ꓓꓯ ꓡ ꓝꓲ ꓙꓳ꓿ ꓢꓷꓸ ꓠꓲꓹ ꓙꓳ ꓡ ꓕꓽ ꓠꓽ ꓠꓲ ꓪꓴꓸ ꓟ ꓓꓯꓽ ꓢ ꓕꓲ ꓚꓸ ꓡꓴꓽ ꓠ ꓔ ꓓꓴ ꓟ ꓠꓽ ꓠꓲ ꓚꓲ ꓛꓬ ꓔꓯ ꓙꓵꓽ ꓘꓴˍ ꓟ ꓡꓴꓽ꓾ ꓚꓲ ꓛꓬ ꓗꓳ ꓓꓱꓽ ꓔꓯ ꓙꓵꓽ ꓐ ꓡ ꓟ ꓡꓴꓽ ꓠ ꓔ ꓥ꓿ ꓢꓷꓸ ꓠꓲꓹ ꓙꓳ ꓡ ꓕꓯ ꓠꓬ ꓚꓲ ꓛꓬ ꓗꓳ ꓓꓱꓽ ꓔꓯ ꓙꓵꓽ꓾ ꓙꓵꓽ ꓐꓯˍ ꓟ ꓠꓬ ꓮ ꓡꓲ ꓙꓵꓽ ꓐꓯ ꓠꓬ ꓥꓪ ꓠꓲ ꓕꓲ ꓘꓶꓽ ꓟ ꓛꓳꓽ ꓒꓯꓹ ꓔꓯ ꓕꓲ ꓡꓲ ꓐꓯ ꓕꓽ ꓛꓳꓽ ꓒꓯꓹ ꓠꓲꓽ ꓟ ꓗꓪ ꓡꓲ ꓗꓷ ꓠꓬ ꓥ ꓦꓶ ꓐꓯˍ ꓟ ꓔꓯ ꓟꓳꓸ ꓙꓽ ꓜꓲꓼ ꓢꓷꓸ ꓠꓲꓹ ꓙꓳ ꓢꓲ ꓠꓬ ꓪꓴꓸ ꓡꓰ ꓙꓽ ꓜꓲꓼ ꓗꓴꓸ ꓠ ꓔ꓿ ꓥꓪ ꓕꓱ ꓡꓱ ꓐꓯ ꓠꓬ ꓬꓲ ꓪꓽ ꓠꓬ ꓕꓱ ꓡꓱ ꓓꓵꓽ ꓙꓽ ꓟ ꓠꓬ ꓥ ꓠꓲ ꓕꓱ ꓡꓱ ꓐꓯ ꓕꓯ ꓬꓲ ꓪꓽ ꓕꓱ ꓡꓱ ꓓꓵꓽ ꓙꓽ ꓙꓰ ꓐꓷˍ ꓥꓳ ꓐꓯˍ ꓟ ꓪꓴꓸ ꓡꓰ ꓟꓲꓽ ꓕꓯꓽ ꓢꓲ ꓔꓯ ꓟꓳꓸ ꓢꓷꓸ ꓠꓲꓹ ꓙꓳˍ ꓢꓲ ꓠꓬ ꓕꓱ ꓡꓱ ꓬꓰ ꓕꓽ ꓕꓱ ꓡꓱ ꓗꓷ ꓡ ꓥ ꓐꓯˍ ꓟ ꓛꓳꓽ ꓒꓯꓹ ꓔꓯ ꓠꓻ ꓡꓰ ꓚꓱꓹ ꓥ ꓡ ꓮꓸ ꓫꓵ ꓥ ꓡ ꓚꓲ ꓛꓬ ꓔꓯ ꓙꓵꓽ ꓟꓽ ꓘꓴ ꓢꓲ ꓠꓲ ꓮ ꓡꓲ ꓜꓳꓽ ꓟ ꓖꓳ ꓡꓱ ꓐꓯ ꓩꓴ ꓕꓯ ꓠꓲꓹ ꓟ ꓫꓸ ꓖꓴˍ ꓓꓰꓽ ꓪꓴ-ꓢ ꓡꓰ ꓟꓽ ꓗꓹ ꓛꓲ ꓞꓳ ꓤ ꓡꓰ ꓟꓽ ꓗꓹ ꓛꓲ꓿ ꓖꓳ ꓡꓱ ꓥ ꓟꓲ ꓚꓲ ꓛꓬ ꓗꓳ ꓓꓱꓽ ꓔꓯ ꓙꓵꓽ ꓢꓲ ꓠꓲ ꓓꓵꓽ ꓙꓽ ꓚꓱꓹ ꓬꓰ ꓚꓱꓹ ꓞꓳ ꓙꓳ ꓚꓱꓹ ꓪꓽ ꓡꓯꓽ ꓧꓳ ꓚꓱꓹ ꓮꓽ ꓙꓵ ꓗꓪ ꓥ ꓟꓲ ꓬꓲ ꓜꓲ ꓐꓰ ꓚꓲ ꓛꓬ ꓗꓳ ꓓꓱꓽ ꓔꓯ ꓙꓵꓽ ꓢꓲ ꓠꓲ ꓢꓴ ꓔꓯ ꓖꓶ ꓕꓽ ꓲꓽ ꓝꓲ ꓚꓲ ꓛꓬ ꓖꓶ ꓕꓽ ꓞꓳ ꓡꓰ ꓝꓲ ꓙꓳ ꓬꓲ ꓙꓳ ꓙꓳ ꓕꓱ ꓡꓱ ꓬꓰ ꓥꓳ ꓐꓯ ꓥꓳ ꓐꓯ ꓠꓽ ꓠꓲ ꓢꓷꓸ ꓠꓲꓹ ꓕꓯꓽ ꓢꓲ ꓗꓪ ꓠꓬ ꓚꓲ ꓛꓬ ꓗꓳ ꓓꓱꓽ ꓔꓯ ꓙꓵꓽ ꓐ ꓡ ꓟ ꓡꓳ ꓙꓳ꓿ ꓖꓳ ꓡꓱ ꓠꓬ ꓪꓴ-ꓢ ꓟꓲꓽ ꓙꓬ ꓞꓳ ꓤ ꓟꓲꓽ ꓙꓬ ꓗꓪ ꓱꓽ ꓠꓱꓽ ꓓꓴ ꓟꓽ ꓙꓳ꓾ ꓐꓯ ꓓꓴ ꓟꓽ ꓙꓳ ꓟ ꓠꓬ ꓠꓻ ꓟꓬꓽ ꓥꓳꓽ ꓚ ꓓꓴ ꓟꓽ ꓙꓳ ꓟ ꓠꓬ ꓚꓲ ꓛꓬ ꓗꓳ ꓓꓱꓽ ꓔꓯ ꓙꓵꓽ ꓐ ꓡ ꓟ ꓥ ꓪ꓿ ꓕꓲ ꓘꓳ ꓡꓱ ꓕꓴ ꓕꓳ ꓶ 6 ꓕꓱ 12 ꓝꓲꓸ ꓗꓪ ꓡꓳꓸ ꓠꓬꓹ ꓕꓯ ꓞꓳ ꓤ ꓡꓰ ꓬꓰˍ ꓟ ꓮꓸ ꓫꓵ ꓝꓴꓲ ꓥ ꓟꓲ ꓖꓳ ꓓꓱ ꓠꓱ ꓫꓵ ꓟ ꓗꓪ ꓥ ꓡꓳ꓿ ꓖꓳ ꓡꓱ ꓥ ꓟꓲ ꓟꓽ ꓢꓲꓽ ꓟꓽ ꓫꓬ ꓟ ꓝꓴꓲ ꓬꓰ ꓢꓴ ꓠꓽ ꓚꓲ ꓛꓬ ꓖꓳ ꓓꓱ ꓔꓯ ꓛꓬ ꓟ ꓝꓴꓲ ꓬꓰˍ ꓟ ꓥ ꓡꓳ꓿ ꓚꓲ ꓛꓬ ꓖꓳ ꓓꓱ ꓔꓯ ꓙꓵꓽ ꓐꓯˍ ꓟ ꓠꓬ ꓥꓪ ꓕꓱ ꓗꓪ ꓙꓰ ꓕꓽ ꓮ ꓡꓲ ꓗ ꓡ ꓠ ꓔ ꓢꓷꓸ ꓠꓲꓹ ꓙꓳ ꓢꓴ ꓠꓬ ꓮꓽ ꓙꓵ ꓙ ꓙ ꓥꓳ꓿ ꓕꓲ ꓧꓪꓸ ꓙꓰ ꓕꓽ ꓮꓸ ꓫꓵ ꓒꓬꓱꓼ ꓡ ꓡ꓿ ꓕꓲ ꓜꓴꓻ ꓟ ꓔꓯ ꓪꓽ ꓡꓯꓽ ꓘꓳ ꓔ ꓡꓯꓽ ꓘꓳ ꓕꓽ ꓠꓬ ꓮ ꓡꓲ ꓗꓷ ꓡ ꓡ꓿ ꓚꓲ ꓬꓰ ꓑꓶꓸ ꓒ ꓔ ꓔꓬ ꓕꓲ ꓔ ꓡꓯꓽ ꓘꓳ ꓥꓳ ꓐꓯ ꓠꓬ ꓦ ꓑꓸ ꓟꓯꓼ ꓒ ꓟ ꓠꓲ ꓣꓳ ꓡ ꓣꓳ ꓔꓯ ꓖꓳ ꓗꓪ ꓣꓳ ꓟꓶ ꓡ ꓥꓳ꓿ ꓙꓲ ꓒꓶꓽ ꓓꓳ ꓒ ꓔ ꓔꓬ ꓕꓲ ꓔ ꓡꓯ ꓣꓳ ꓖꓶ ꓙꓲ ꓒꓶꓽ ꓓꓳ ꓠ ꓗꓷ ꓡꓰ ꓥꓳ ꓐꓯˍ ꓟ ꓬꓲ ꓫꓵꓹ ꓙꓲꓽ ꓗꓪ ꓕꓲ ꓕꓲ ꓜꓴꓻ ꓟ ꓔꓯ ꓠꓬ ꓮ ꓔꓯ ꓙ ꓟꓳ ꓙꓲꓽ ꓙꓳˍ ꓥ꓿ ꓥꓪ ꓪꓴꓸ ꓗꓪ ꓙꓰ ꓙꓲꓽ ꓟꓽ ꓙꓳ꓿ ꓞꓳ ꓡ ꓞꓳ ꓗ ꓡ ꓒꓵꓽ ꓟ ꓗꓳꓸ ꓡꓳ ꓗꓪ ꓣꓳ ꓙꓰ ꓥꓳ ꓐꓯ ꓠꓬ ꓣꓳ ꓖꓶ ꓞꓳ ꓡ ꓞꓳ ꓗ ꓡ ꓒꓬꓱꓼ ꓡ ꓗꓳ꓿ ꓖꓳ ꓡꓱ ꓠꓬꓲ ꓮ ꓕꓱ ꓗꓪ ꓥꓪ ꓙꓰ ꓙꓲꓽ ꓟꓽ ꓙꓳ ꓐꓯˍ ꓟ ꓢꓷꓸ ꓠꓲꓹ ꓕꓯꓽ ꓢꓲ ꓗꓪ ꓠꓬ ꓚꓲ ꓛꓬ ꓖꓳ ꓓꓱ ꓔꓯ ꓙꓵꓽ ꓐ ꓡ ꓟ ꓮ ꓡꓲ ꓐꓰ ꓢꓲ ꓙꓵꓽ ꓠꓹ ꓟ ꓚꓲ ꓛꓬ ꓖꓳ ꓓꓱ ꓟꓽ ꓐꓬ ꓡꓰ ꓠꓹ ꓟ ꓚꓲ ꓛꓬ ꓖꓳ ꓓꓱ ꓔꓯ ꓬꓲ ꓜꓲ ꓐꓰ ꓪꓴ-ꓢ ꓟꓲꓽ ꓙꓬ ꓞꓳ ꓤ ꓟꓲꓽ ꓙꓬ ꓗꓪ ꓐꓯ ꓓꓴ ꓟꓽ ꓙꓳ ꓠꓹ ꓟ ꓙꓵꓽ ꓐ ꓡ ꓘꓴ ꓢꓴ ꓣꓳ ꓬꓰ ꓡꓯ꓿ ꓳꓸ ꓟ ꓠꓬ ꓢꓷꓸ ꓠꓲꓹ ꓕꓯꓽ ꓢꓲ ꓗꓪ ꓠꓬ ꓚꓲ ꓛꓬ ꓖꓳ ꓓꓱ ꓔꓯ ꓙꓵꓽ ꓐ ꓡ ꓟ ꓕꓲ ꓚ ꓓꓯ ꓠ ꓔ ꓓꓴ ꓟ ꓥ ꓪ꓿ ꓮ ꓡꓲꓳ ꓐꓯ ꓠꓬ ꓬꓲ ꓚꓰ ꓪꓴꓸ ꓕꓳ ꓶ 39 ꓕꓱ 12 ꓝꓲꓸ ꓗꓪ ꓥ ꓟꓲ ꓬꓳ-ꓢꓷ ꓠꓽ ꓠꓲ ꓮꓽ ꓟ ꓡꓰ ꓢꓷꓸ ꓓꓴ ꓟ ꓥꓳ ꓥ꓿ ꓬꓲ ꓠꓬ ꓐꓶꓽ ꓟꓵꓽ ꓗꓪ ꓛꓲˍ ꓥ ꓟꓲ ꓬꓲ ꓚꓲ ꓛꓬ ꓖꓳ ꓓꓱ ꓔꓯ ꓬꓲ ꓜꓶꓸ ꓐꓰ ꓙꓵꓽ ꓤ ꓗꓴˍ ꓟ ꓑꓶꓸ ꓓꓴ ꓗꓸ ꓠꓯꓸ ꓪꓴ-ꓢ ꓡꓰ ꓬꓲ ꓔꓯ ꓬꓲ ꓓꓽ ꓟ ꓛꓵꓽ ꓔꓴ ꓩꓴ ꓟ ꓣꓳ ꓢꓷꓸ ꓥ꓿ ꓚꓲ ꓛꓬ ꓖꓳ ꓓꓱ ꓔꓯ ꓙꓵꓽ ꓘꓴˍ ꓟ ꓕꓯꓽ ꓢꓲ ꓗꓪ ꓠꓽ ꓠꓲ ꓦ ꓗꓪ ꓠꓲꓹ ꓒꓵꓽ ꓠꓲꓹ ꓡꓱˍ ꓟ ꓡꓳꓽ꓿ ꓠꓲꓹ ꓒꓵꓽ ꓠꓲꓹ ꓡꓱˍ ꓟ ꓡꓳꓽ ꓐꓯˍ ꓟ ꓠꓬ ꓠꓲꓹ ꓒꓵꓽ ꓠꓲꓹ ꓡꓱˍ ꓟ ꓥ ꓟꓲ ꓮꓽ ꓘꓶꓸ ꓣꓳ ꓚꓲ ꓥ꓿ ꓠꓲꓹ ꓟꓽ ꓒꓵꓽ ꓠꓲꓹ ꓟꓽ ꓡꓱ ꓕꓯ ꓠꓯꓼ ꓢꓷꓸ ꓥ ꓟꓲ ꓟꓽ ꓢꓷꓸ ꓟ ꓙꓲˍ ꓓꓰꓽ ꓥꓳ꓿ ꓠꓲꓹ ꓒꓵꓽ ꓠꓲꓹ ꓡꓱˍ ꓕꓽ ꓮꓸ ꓫꓵˍ ꓐꓯ ꓖꓶ ꓠꓲꓹ ꓒꓵꓽ ꓠꓲꓹ ꓡꓱˍ ꓕꓽ ꓟꓬꓽ ꓠꓬꓲ ꓬꓰ ꓐ ꓡ ꓟꓲꓽ ꓟ ꓠꓲꓹ ꓟꓽ ꓒꓵꓽ ꓠꓲꓹ ꓟꓽ ꓡꓱ ꓠꓲꓹ ꓟ ꓠꓯꓸꓼ ꓗꓪ ꓟꓽ ꓓꓵꓽ ꓡ ꓬꓰ ꓖꓶ ꓟꓽ ꓓꓵꓽ ꓙꓽ ꓡ ꓕꓱ ꓡꓱ ꓢꓷꓸ ꓠꓽ ꓢꓷꓸ ꓔ ꓥꓳ꓿ ꓖꓳ ꓡꓱ ꓖꓶ ꓠꓲ ꓬꓰ ꓓꓴ ꓟꓽ ꓓꓵꓽ ꓙꓽ ꓡ ꓕꓽ ꓠꓽ ꓠꓲ ꓟꓽ ꓢꓷꓸ ꓟꓽ ꓙꓲˍ ꓓꓰꓽ꓿ ꓖꓳ ꓡꓱ ꓠꓬꓲ ꓠꓲꓹ ꓒꓵꓽ ꓠꓲꓹ ꓡꓱ ꓐꓯˍ ꓟ ꓠꓽ ꓠꓲ ꓣꓳ ꓚꓲˍ ꓥ꓿ ꓪꓴ-ꓢ ꓙꓱ ꓠꓯꓸꓼ ꓗꓪ ꓠꓲꓹ ꓒꓵꓽ ꓠꓲꓹ ꓡꓱˍ ꓟ ꓟ-ꓕꓲ-ꓕꓳ ꓶ 25 ꓕꓱ 15 ꓝꓲꓸ ꓗꓪ ꓡꓳꓸ ꓠꓬ ꓕꓯ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓢꓲ ꓕꓲ ꓣꓳ ꓔꓯ ꓥꓪꓽ ꓕꓽ ꓡꓰ ꓔꓷꓹ꓾ ꓕꓲ ꓣꓳ ꓔꓯ ꓠꓬꓲꓽ ꓕꓽ ꓡꓰ ꓔꓷꓹ꓾ ꓕꓲ ꓣꓳ ꓔꓯ ꓕꓲ ꓕꓽ ꓡꓰ ꓔꓷꓹ ꓖꓶˍ ꓥ꓿ ꓮ ꓟꓶ ꓣꓳ ꓮ ꓡꓲ ꓕꓲ ꓣꓳ ꓔꓯ ꓥ ꓟꓲ ꓪꓴ-ꓢ ꓡꓰ ꓕꓽ ꓡꓰ ꓔꓷꓹ ꓐꓯˍ ꓟ ꓟꓲ ꓠꓯ ꓗꓪ ꓢꓯꓸ ꓔꓬ ꓕꓯ ꓬꓰ ꓝꓲˍ ꓟ ꓕꓱ ꓡꓱ ꓙꓳˍ ꓥ꓿ ꓖꓳ ꓡꓱ ꓥ ꓟ ꓑꓶꓸ ꓓꓴ ꓠꓴ ꓔꓯ ꓡꓰ ꓮꓸ ꓫꓵ ꓟ ꓥ꓾ ꓮꓸ ꓫꓵ ꓬꓰ ꓝꓲˍ ꓡ꓿ ꓣꓳ ꓪꓴ-ꓢ ꓡꓰ ꓣꓳ ꓔꓯ ꓡꓯꓼ ꓙꓱ ꓡ ꓟ ꓔꓯ ꓠꓬ ꓠꓲꓹ ꓒꓵꓽ ꓠꓲꓹ ꓡꓱ ꓡꓱ ꓬꓰˍ ꓕꓯ ꓥꓪꓽ ꓕꓽ ꓡꓰ ꓔꓶꓸ ꓒꓳꓹ ꓟꓶ ꓢꓴˍ ꓟꓲ ꓠꓴ ꓠꓽ ꓥꓪꓽ ꓕꓽ ꓡꓰ ꓔꓶꓸ ꓟꓶ ꓐꓴˍ ꓠꓲ ꓠꓴ ꓔꓯ ꓥꓪꓽ ꓮꓽ ꓟꓬꓹ ꓟ ꓙꓵꓽ ꓞꓹ ꓥꓳ ꓐꓯˍ ꓪ꓿ ꓠꓬꓲꓽ ꓕꓽ ꓡꓰ ꓔꓶꓸ ꓔꓯꓹ ꓡ ꓢꓴˍ ꓟꓲ ꓠꓴ ꓖꓶ ꓮꓽ ꓘꓶꓸ ꓟꓲꓽ ꓜꓽ ꓜꓽ ꓗꓪ ꓦ ꓡꓱ ꓐꓳˍ ꓐꓷ ꓠꓴ ꓔꓯ ꓮꓽ ꓟꓬꓹ ꓟ ꓙꓵꓽ ꓞꓹ ꓪ ꓐꓯˍ ꓥ꓿ ꓕꓱ ꓟ ꓠꓬ ꓠꓴ ꓠꓲꓹ ꓒꓵꓽ ꓠꓲꓹ ꓡꓱˍ ꓟ ꓗꓪ ꓐꓰ ꓟꓸ ꓟꓲ ꓚ ꓠꓹ ꓟ ꓠꓲꓹ ꓒꓵꓽ ꓠꓲꓹ ꓡꓱˍ ꓥ ꓟꓲ ꓦꓲ ꓢꓲꓹ ꓠꓹ ꓟ ꓠꓲꓹ ꓒꓵꓽ ꓠꓲꓹ ꓡꓱˍ ꓥ ꓟꓲ ꓔꓯ ꓧꓶꓸ ꓤ ꓔꓯ ꓥꓳꓽ ꓕꓲ ꓟ ꓐꓯ ꓕꓯ ꓡꓴꓽ ꓘꓹ 21 ꓕꓱ 1 ꓝꓲꓸ 4 ꓝꓲꓸ ꓠꓯꓸꓼ ꓗꓪ ꓡꓳꓸ ꓠꓬ ꓕꓯ ꓟꓶꓽ ꓛꓵꓽ ꓟ ꓠꓬ ꓙꓵꓽ ꓑꓬꓹ ꓠꓬꓲꓽ ꓑꓬꓹ ꓤ ꓐꓯˍ ꓟ ꓠꓽ ꓠꓲ ꓕꓲ ꓒꓯꓼ ꓟ ꓠꓯꓸꓼ ꓗꓪ ꓠꓽ ꓠꓲ ꓮꓽ ꓡ ꓕꓲ ꓦꓯꓻ ꓐꓬꓽ ꓛꓲ ꓙꓳˍ ꓛꓲ ꓥ꓿ ꓣꓳ ꓔꓯ ꓖꓶ ꓠꓱꓸ ꓡꓰ ꓙꓳˍ ꓥꓳ ꓡꓯ ꓥ꓿ ꓕꓲ ꓦꓯꓻ ꓐꓬꓽ ꓮ ꓟ ꓪꓴꓸ ꓟ ꓙꓵꓽ ꓑꓬꓹ ꓠꓬꓲꓽ ꓑꓬꓹ ꓤ ꓮꓽ ꓘꓶꓹ ꓣꓳ ꓓꓰ ꓡꓰˍ ꓟ ꓕꓱ ꓡꓱ ꓪꓴ-ꓢ ꓟꓲꓽ ꓙꓬ ꓗꓪ ꓔꓲꓸˍ ꓥ ꓙꓳ꓿ ꓮꓸ ꓫꓵ ꓪꓴꓸ ꓠꓬꓲ ꓥ ꓡ ꓬꓲ ꓠꓬꓲ ꓪꓴꓸ ꓡꓯꓼ ꓔꓲ ꓙꓳˍ ꓥꓳ꓿ ꓬꓲ ꓠꓲꓹ ꓒꓵꓽ ꓠꓲꓹ ꓡꓱˍ ꓟ ꓖꓳ ꓡꓱ ꓠꓲꓹ ꓡꓱˍ ꓟ ꓑꓶꓸ ꓓꓴ ꓢꓲ ꓒꓽ ꓡꓰ ꓢꓪꓸ ꓗꓷ ꓠꓽ ꓠꓯ ꓠꓬꓲꓸ ꓟꓲꓽ ꓕꓱ ꓗꓪ ꓔꓲ ꓡ ꓢꓴ ꓮꓽ ꓙꓵ ꓕꓯꓽ ꓢꓲ ꓗꓪ ꓠꓬ ꓟꓶꓽ ꓛꓵꓽ ꓟ ꓟ ꓔꓲ ꓮ ꓔꓯ ꓔꓲ ꓟꓬꓽ ꓥ ꓐꓯ ꓗꓪ ꓛꓲ ꓕꓱ ꓡꓱ ꓐꓯ ꓗꓷ ꓪ꓿ ꓞꓳ ꓤ ꓡꓰ ꓡꓳꓸ ꓟꓴˍ ꓠꓬ ꓖꓳ ꓡꓱ ꓟꓽ ꓥ꓿ ꓪꓴ-ꓢ ꓠꓬ ꓠꓲꓹ ꓟ ꓠꓯꓸꓼ ꓗꓪ ꓡꓳꓸ ꓢꓴ ꓥ ꓟ ꓑꓶꓸ ꓓꓴ ꓠꓲꓹ ꓒꓵꓽ ꓠꓲꓹ ꓡꓱˍ ꓟ ꓠꓬ ꓠꓲꓹ ꓟ ꓗꓪ ꓐꓰ ꓠꓲꓹ ꓡꓱ ꓢꓲ ꓠꓲ ꓢꓴ ꓟꓽ ꓐꓯ ꓡꓰ ꓥꓪ ꓠꓵꓻ ꓠꓲꓹ ꓑꓶꓸ ꓓꓴ ꓥꓪ ꓠꓲꓹ ꓟ ꓗꓪ ꓓꓵꓽ ꓙꓽ ꓞꓷꓹ ꓔ ꓟ ꓑꓶꓸ ꓓꓴ ꓡꓯꓼ ꓡꓳ ꓛꓲ ꓡꓳ ꓡꓳ ꓐꓯ ꓕꓯ ꓠꓲ ꓮꓳ ꓟ ꓠꓯ ꓪꓴ-ꓢ ꓟꓲꓽ ꓙꓬ ꓗꓪ ꓮꓸ ꓓꓲꓽ ꓒꓵꓽˍ ꓟ ꓥ꓿ ꓚꓲ ꓛꓬ ꓔꓯ ꓗꓳ ꓚꓲ ꓛꓬ ꓗꓳ ꓓꓵꓽ ꓔꓯ ꓙꓵꓽ ꓐ ꓡ ꓕꓯ ꓪꓴꓸ ꓟ ꓕꓯꓽ ꓢ ꓡꓳꓽ ꓠ ꓔ ꓟ ꓠꓲ ꓠꓲꓹ ꓡꓱˍ ꓟ ꓠꓲꓹ ꓒꓵꓽ ꓠꓲꓹ ꓡꓱˍ ꓟ ꓕꓱ ꓟ ꓠꓽ ꓠꓲ ꓮꓽ ꓘꓶꓻ ꓣꓳ ꓚꓬ ꓥ꓿ ꓖꓳ ꓟ ꓡꓳꓽ ꓠ ꓔ ꓐꓷ ꓐꓯ ꓠꓴ ꓟ ꓖꓳ ꓟ ꓕꓯꓽ ꓢꓲ ꓗꓪ ꓥꓳ ꓐꓯ ꓥꓳ ꓐꓯ ꓠꓬ ꓦ ꓗꓪ ꓠꓲꓹ ꓒꓵꓽ ꓠꓲꓹ ꓡꓱˍ ꓟ ꓕꓯꓽ ꓢꓲ ꓗꓪ ꓠꓽ ꓠꓲ ꓬꓲꓼ ꓤ ꓠꓬꓲ ꓤ ꓔꓯ ꓙꓽ ꓗꓳˍ ꓟ ꓡꓳ ꓙꓳ꓿ ꓦ ꓗꓪ ꓖꓶ ꓠꓲꓹ ꓒꓵꓽ ꓠꓲꓹ ꓡꓱ ꓡꓳ꓿ ꓮ ꓟꓶ ꓠꓽ ꓬꓲ ꓧꓪꓽ ꓗꓳ ꓓꓱ ꓬꓲꓼ ꓤ ꓠꓬꓲ ꓤ ꓬꓲꓼ ꓤ ꓠꓬꓲ ꓤ ꓔꓯ ꓙꓽ ꓗꓳˍ ꓟ ꓫꓱꓸ ꓤˍ ꓟ ꓕꓱ ꓟ ꓠꓽ ꓠꓲ ꓑ ꓕꓲ ꓓ ꓥꓪ ꓫꓱꓸ ꓤ ꓠꓲꓹ ꓙꓳˍ ꓕꓽ ꓢꓲ ꓙꓽ ꓗꓳ ꓐ ꓡ ꓥꓳ꓿ ꓖꓳ ꓡꓱ ꓥꓯ ꓙꓽ ꓗꓳˍ ꓟ ꓡꓳꓽ ꓠ ꓔ ꓥ ꓙꓳ꓿ ꓠꓲꓹ ꓒꓵꓽ ꓠꓲꓹ ꓡꓱ ꓕꓯ ꓙꓽ ꓗꓳ ꓡꓯꓽ ꓘꓳˍ ꓟ ꓬꓲꓼ ꓤ ꓠꓬꓲ ꓤ ꓙꓽ ꓗꓳ ꓐꓯˍ ꓟ ꓠꓽ ꓠꓲ ꓮ ꓖꓶ ꓬꓲ ꓜꓽ ꓜꓽ ꓟꓵ ꓦ ꓢꓴ ꓮ ꓖꓶ ꓕꓲ ꓠꓵ ꓙꓳˍ ꓕꓽ ꓠꓬ ꓬꓲ ꓒ ꓕꓲ ꓑ ꓙꓰ ꓠꓬ ꓬꓲ ꓟꓽ ꓟ ꓪꓸ ꓪꓸ ꓤ ꓪꓸ ꓪꓸ ꓣꓳ ꓔꓯ ꓕꓳ ꓡ꓿ ꓕꓱ ꓟ ꓮꓸ ꓫꓵ ꓪꓴꓸ ꓠꓬꓲ ꓕꓳ ꓡ ꓥ ꓣꓳ ꓔꓯ ꓠꓲꓹ ꓢꓲꓽ ꓢꓲ ꓥ ꓐꓯ ꓓꓽ ꓟ ꓥ꓿ ꓕꓱ ꓬꓲ ꓤ ꓬꓲ ꓠꓱ ꓟ ꓔꓯ ꓗꓽ ꓙ ꓟ ꓔꓯ ꓥ ꓥ ꓤ ꓥ ꓠꓱ ꓟ ꓕꓽ ꓠꓽ ꓬꓲ ꓝꓲ ꓐꓯ ꓢꓲ ꓠꓲ ꓬꓲ ꓤ ꓔꓯ ꓙꓽ ꓗꓳˍ ꓟ ꓑꓶꓸ ꓓꓴ ꓫꓱꓸ ꓤ ꓟ ꓑꓶꓸ ꓓꓴ ꓟꓽ ꓐꓬ ꓡꓰ ꓝꓲ ꓠꓲꓹ ꓫꓵˍ ꓟ ꓑꓶꓸ ꓓꓴ ꓟꓽ ꓟꓶꓽ ꓬꓰ ꓝꓲ ꓠꓲꓹ ꓫꓵˍ ꓟ ꓑꓶꓸ ꓓꓴ ꓙꓽ ꓗꓳˍ ꓟ ꓠꓲꓹ ꓟ ꓩꓴˍ ꓟ ꓠꓲꓹ ꓟ ꓗꓪꓽ ꓫꓵˍ ꓟ ꓠꓲꓹ ꓟ ꓕꓱ ꓡꓱ ꓙꓳˍ꓿ ꓠꓬꓲꓸ ꓟꓲ ꓣꓳ ꓥ ꓟꓲ ꓦ ꓗꓪ ꓠꓲꓹ ꓒꓵꓽ ꓠꓲꓹ ꓡꓱˍ ꓟ ꓕꓯꓽ ꓢꓲ ꓗꓪ ꓠꓬ ꓬꓲꓼ ꓤ ꓠꓬꓲ ꓤ ꓔꓯ ꓙꓽ ꓗꓳˍ ꓟ ꓡꓳꓽ ꓐꓯ ꓔꓯ ꓬꓲꓼ ꓤ ꓠꓬꓲ ꓤ ꓠꓬꓲ ꓤ ꓠꓬꓲ ꓟ ꓐꓴ ꓬꓲ ꓕꓲ ꓣꓳ ꓟ ꓛꓬꓼ ꓟꓵꓽ ꓚꓱꓹ ꓟ ꓗꓪ ꓫꓱꓽ ꓦ ꓓꓻꓳ ꓠꓴ ꓓꓵꓽ ꓙˍ ꓡ꓿ ꓮ ꓕꓱ ꓟ ꓮ ꓕꓱ ꓟ ꓮ ꓔꓯ ꓬꓲ ꓞꓳ ꓙꓳˍ ꓓꓴ ꓟ ꓮ ꓔꓯ ꓟꓸ ꓡꓰ ꓟꓲ ꓢꓲ ꓪꓴ-ꓢ ꓕꓳ ꓶ ꓗꓪ ꓟꓽ ꓪꓽ ꓪꓽ ꓙꓳ ꓞꓳ ꓙꓳ ꓙꓳ ꓐꓯ ꓔꓽ ꓠꓽ ꓠꓲ ꓠꓲꓹ ꓞ ꓥ ꓠꓬꓲ ꓟꓳ ꓥ ꓠꓬꓲ ꓤꓳ ꓠꓴ ꓕꓱ ꓡꓱ ꓬꓰ ꓥꓳ ꓐꓯ ꓠꓬ ꓟꓲꓽ ꓕꓯꓽ ꓢ ꓕꓲ ꓡꓰ ꓗꓷ ꓡ ꓥ꓿ ꓪꓴꓸ ꓡꓰ ꓠꓬꓲ ꓮꓽ ꓬꓲꓼ ꓠꓲ ꓮꓽ ꓙꓵ ꓠꓲ ꓐꓯ ꓖꓪ ꓠꓲ ꓠꓴ ꓬꓲ ꓜꓲ ꓓꓵꓽ ꓙ ꓠꓬꓲ ꓬꓲ ꓧꓪꓸ ꓛꓲ ꓕꓱ ꓡꓱ ꓗꓷ ꓡ ꓕꓽ ꓕꓲ ꓗꓷ ꓡ ꓥ ꓐꓯ ꓪ꓿ ꓬꓲ ꓠꓯꓸꓼ ꓗꓪ ꓪꓴ-ꓢ ꓚꓱꓹ ꓗꓪ ꓟꓽ ꓪꓴꓸ ꓙꓰ ꓕꓯ ꓙꓽ ꓗꓳꓸ ꓟ ꓑꓶꓸ ꓓꓴ ꓟꓽ ꓟꓶꓽ ꓬꓰ ꓠꓹ ꓟ ꓐꓱ ꓶ ꓕꓲ ꓛꓳꓽ ꓒꓯꓹ ꓔꓯ ꓕꓱ ꓡꓱ ꓩꓴꓸ ꓙ ꓡꓯꓽ ꓘꓳ ꓗꓪꓽ ꓙ ꓡꓯꓽ ꓘꓳ ꓟ ꓠꓬ ꓙꓽ ꓗꓳꓸ ꓟ ꓠꓲꓹ ꓟ ꓮ ꓶ ꓮ ꓣꓱꓽ ꓬꓲ ꓠꓽ ꓬꓲ ꓤ ꓤ ꓦꓬꓼ ꓕꓯ ꓮꓸ ꓠꓽ ꓟꓽ ꓘꓳꓼ ꓢꓴ ꓡꓰ ꓮꓽ ꓘꓶꓸ ꓘꓳꓼ ꓡ꓾ ꓮ ꓣꓱꓽ ꓟꓽ ꓘꓳꓼ ꓢꓴ ꓡꓰ ꓮꓽ ꓘꓶꓸ ꓘꓳꓼ ꓡ꓿ ꓮꓸ ꓫꓵ ꓪꓴꓸ ꓠꓬꓲ ꓟꓯ ꓙꓽ ꓗꓳꓸ ꓟ ꓠꓲꓹ ꓟ ꓑꓶꓸ ꓓꓴ ꓬꓲ ꓤ ꓑꓶꓸ ꓓꓴ ꓠꓬꓲꓸ ꓟꓲ ꓣꓳ ꓪꓴ-ꓢ ꓤ ꓠꓱ ꓬꓲꓼ ꓤ ꓠꓬꓲ ꓤ ꓔꓯ ꓙꓽ ꓗꓳꓸ ꓟ ꓐꓯ ꓕꓯ ꓬꓲꓼ ꓤ ꓠꓬꓲ ꓤ ꓕꓲ ꓣꓳ ꓡꓰ ꓕꓲ ꓣꓳ ꓔꓯ ꓪꓴ-ꓢ ꓚꓱꓹ ꓗꓪ ꓗꓳꓸ ꓑꓳꓸ ꓟꓽ ꓟꓽ ꓧꓹ ꓬꓰ ꓠꓹ ꓟ ꓐꓱ ꓶ ꓕꓱ ꓡꓱ ꓐꓰ ꓪꓴ-ꓢ ꓠꓯꓸꓼ ꓗꓪ ꓢꓯꓼ ꓟꓬ ꓘꓴꓽ ꓠꓯꓸꓼ ꓗꓪ ꓣꓱꓻ ꓡ ꓠꓹ ꓟ ꓐꓱ ꓶ ꓙꓽ ꓗꓳꓸ ꓟ ꓠꓲꓹ ꓟ ꓕꓱ ꓟ ꓣꓳ ꓠꓯꓸꓼ ꓗꓪ ꓡꓳ ꓠꓹ ꓔ ꓐꓷ ꓐꓰ ꓢꓷꓸ ꓪ ꓓꓻ ꓡꓳ꓿ ꓮ ꓡꓲꓳ ꓐꓯ ꓠꓬ ꓟ-ꓕꓲ 25 ꓕꓱ 35 41 ꓝꓲꓸ ꓗꓪ ꓡꓳꓸ ꓠꓬ ꓕꓯ ꓥ ꓟꓲ ꓣꓳ ꓮ ꓕꓯꓽ ꓟꓲ ꓑ ꓙꓽ ꓚꓳꓹ ꓟ ꓥ꓿ ꓢ ꓖꓪ ꓐꓯ ꓟꓴ ꓘꓶꓽ ꓟ ꓦꓬꓼ ꓠꓬꓲ ꓠꓯꓸꓼ ꓗꓪ ꓡꓯꓼ ꓶꓸ ꓡꓯꓼ ꓙ ꓮꓸ ꓛꓲ ꓮꓸ ꓣꓳ ꓔꓯ ꓐꓬꓱꓼ ꓡ ꓕꓯ ꓥꓪ ꓬꓲꓼ ꓥꓪ ꓠꓬꓲ ꓗꓳꓸ ꓡꓳ ꓗꓪ ꓬꓲˍ ꓟ ꓟꓲꓽ ꓑꓶꓸ ꓓꓴ ꓐꓱ ꓩꓴ ꓡ ꓪ꓿ ꓫꓱꓸ ꓤˍ ꓟ ꓟꓲꓽ ꓙꓽ ꓗꓳꓸˍ ꓟ ꓟꓲꓽ ꓑꓶꓸ ꓓꓴ ꓢꓲ ꓒꓽ ꓗꓹ ꓛꓲ ꓓꓴ ꓗꓪ ꓓꓵꓽ ꓡꓯ ꓐꓰ ꓐꓯˍ ꓟ ꓠꓬ ꓙꓽ ꓗꓳ ꓠꓲꓹ ꓑꓶꓸ ꓓꓴ ꓥ ꓪ꓿ ꓖꓳ ꓠꓬꓲ ꓙꓽ ꓗꓳꓸˍ ꓟ ꓕꓱ ꓟ ꓩꓴ ꓙ ꓡꓯꓽ ꓘꓳˍ ꓟ ꓪꓴ-ꓢ ꓤ ꓠꓱ ꓐꓴ ꓕꓲ ꓣꓳ ꓛꓳꓽ ꓓꓴ ꓠꓲꓹ ꓘꓳꓼ ꓟꓬ ꓘꓳꓼ ꓡꓯꓽ ꓘꓳˍ ꓟ ꓠꓬ ꓮꓸ ꓓꓲꓽ ꓪꓴꓽˍ ꓟ ꓥ꓿ ꓢ ꓖꓪ ꓐꓯ ꓟꓴ ꓘꓶꓽ ꓡ ꓥ ꓟꓲ ꓥꓪ ꓦꓰꓼ ꓟꓷꓼˍ ꓕꓯ ꓥꓪ ꓔꓯ ꓖꓶ ꓤ ꓡꓳ ꓐꓯˍ ꓟ ꓥ ꓟꓲ ꓙꓽ ꓗꓳ ꓡꓯꓽ ꓘꓳˍ ꓟ ꓟꓲꓽ ꓑꓶꓸ ꓓꓴ ꓐꓯ ꓣꓱꓽ ꓫꓵꓽ ꓥ ꓐꓯ ꓠꓴ ꓟ ꓕꓽ ꓟꓲ ꓡꓲ ꓝꓲ꓿ ꓙꓽ ꓗꓳ ꓡꓯꓽ ꓘꓳˍ ꓟ ꓕꓯꓽ ꓢꓲ ꓗꓪ ꓠꓽ ꓠꓲꓹ ꓮ ꓟꓶ ꓕꓲ ꓚ ꓓꓯ ꓠ ꓔ ꓓꓴ ꓟ ꓠꓲ ꓙꓽ ꓗꓳ ꓡꓯꓽ ꓘꓳˍ ꓟ ꓕꓯꓽ ꓢꓲ ꓗꓪ ꓠꓬ ꓠꓵꓻ ꓠꓲꓹ ꓡꓳ ꓐꓯˍ ꓥ꓿ ꓠꓵꓻ ꓠꓲꓹ 1 ꓘꓳ-ꓡꓱ-ꓕꓴ ꓕꓳ ꓶ 13 ꓕꓱ 8 ꓝꓲꓸ ꓗꓪ ꓠꓬꓲ ꓢꓲ ꓡꓯ꓿ 1 ꓘꓳ-ꓡꓱ-ꓕꓴ 13 ꓕꓱ 8 ꓝꓲꓸ꓿ ꓠꓵꓻ ꓠꓲꓹ ꓠꓬ ꓮ ꓕꓯꓽˍ ꓟꓲ ꓟꓽ ꓡꓳꓹ ꓬꓰ꓿ ꓟꓷꓽ ꓠꓷꓹ ꓝꓸ ꓟ ꓟꓲ ꓣꓱꓽ ꓟꓽ ꓬꓯꓼ ꓗꓷ ꓡꓰˍ ꓥꓳ꓿ ꓥꓳꓽ ꓫꓵꓽ ꓥꓳꓽ ꓙꓲꓽˍ ꓟꓲ ꓠꓽ ꓡꓰˍ ꓥꓳ꓿ ꓢꓷꓸ ꓠꓲꓹˍ ꓟꓲ ꓣꓱꓽ ꓟꓽ ꓬꓯꓼ ꓗꓷ ꓡꓰˍ ꓥꓳ꓿ ꓮ ꓡꓲꓳ ꓐꓯ ꓠꓬ ꓣꓳꓽ ꓢꓷꓸˍ ꓟ ꓠꓬ ꓕꓲ ꓐꓱ ꓤ ꓡꓰ ꓥ ꓢꓲ ꓟꓷꓽ ꓠꓷꓹ ꓝꓸ ꓟ ꓟꓲ ꓕꓲ ꓐꓱ ꓤ ꓡꓰ ꓥ ꓡꓳ꓿ ꓖꓳ ꓡꓱ ꓥ ꓟꓲ ꓪꓴꓽ ꓓꓰ ꓜꓲꓼ ꓓꓰˍ ꓡꓰˍ ꓟ ꓖꓳ ꓟ ꓛꓲ ꓡ ꓕꓯ ꓕꓲ ꓐꓱ ꓤ ꓡꓰ ꓟ ꓠꓬ ꓟꓽ ꓙꓳ ꓗꓷ ꓡꓰˍ ꓥꓳ꓿ ꓠꓵꓻ ꓠꓲꓹ ꓕꓱ ꓟ ꓠꓽ ꓠꓲ ꓠꓱꓸ ꓐꓯꓼ ꓟ ꓙꓵꓽ ꓠꓽ ꓡꓰˍ ꓥꓳ꓿ ꓟꓸ ꓟꓲ ꓚ ꓖꓶ ꓟꓴꓽ ꓗꓪ ꓦꓲ ꓗꓪ ꓟꓸ ꓟꓲ ꓚ ꓓꓴ ꓟꓽ ꓙꓳ ꓪ꓿ ꓟꓸ ꓟꓲ ꓟꓽ ꓚ ꓙꓵꓻ ꓠꓲꓹ ꓖꓶ ꓣꓱꓽ ꓟꓽ ꓬꓯꓼ ꓪ꓿ ꓮꓸ ꓫꓵ ꓔꓯ ꓟꓽ ꓙꓵꓻ ꓤ ꓪ꓿ ꓟꓳꓻ ꓡꓰ ꓣꓳ ꓟꓶ ꓡꓰ ꓟꓳꓻ ꓡꓰ ꓟ ꓑꓶꓸ ꓓꓴ ꓥꓳ ꓫꓵꓽˍ ꓟꓲ ꓠꓽ ꓡꓰ ꓪ꓿ ꓢꓷꓸ ꓠꓲꓹˍ ꓟꓲ ꓟꓽ ꓙꓳ ꓡꓰ ꓪ꓿ ꓜꓱꓽ ꓟꓽ ꓬꓯꓼ ꓢꓷꓸ ꓠꓲꓹ ꓟ ꓪꓴ-ꓢ ꓢꓷꓸ ꓟ ꓡꓰ ꓐꓰ ꓢꓷꓸ ꓡ ꓕꓽ ꓖꓶ ꓢꓷꓸ ꓠꓲꓹˍ ꓟꓲ ꓠꓽ ꓡꓰ ꓖꓴ ꓪ꓿ ꓪꓴꓸ ꓡꓰ ꓥ ꓟꓲ ꓣꓳ ꓚꓲˍ ꓟ ꓬꓲ ꓟꓶꓽ ꓗꓪ ꓙꓽ ꓗꓴ ꓡꓯꓽ ꓘꓳˍ ꓟ ꓕꓯꓽ ꓢꓲ ꓗꓪ ꓠꓬ ꓠꓵꓻ ꓠꓲꓹ ꓡꓴꓽ ꓐꓯˍ ꓟ ꓕꓱ ꓟ ꓠꓽ ꓠꓲ ꓠꓵꓻ ꓠꓲꓹ ꓕꓱ ꓟ ꓠꓽ ꓠꓽ ꓮ ꓕꓯ ꓡꓰ ꓪꓴ-ꓢ ꓙꓳˍ ꓡꓰ ꓙꓳ ꓔꓬ ꓓꓴ꓿ ꓪꓴ-ꓢ ꓠꓬ ꓠꓵꓻ ꓠꓲꓹ ꓥ ꓬꓲ ꓪꓴꓽ ꓟꓶꓽ ꓗꓪ ꓟ ꓜꓽ ꓔꓲ ꓠꓬ ꓚꓰꓼ ꓫꓵꓽ ꓐꓱ ꓶ ꓢꓯꓼ ꓟꓬ ꓖꓶ ꓗꓪ ꓛꓲ ꓠꓵꓻ ꓠꓲꓹ ꓓꓽ ꓟ ꓟꓳꓸ ꓖꓶ ꓡ꓿ ꓬꓰ-ꓢꓴ ꓠꓬ ꓬꓲ ꓠꓲꓹ ꓠꓵˍ ꓟ ꓑꓶꓸ ꓓꓴ ꓬꓲ ꓛꓳꓽ ꓒꓯꓹ ꓐꓴ ꓔꓯ ꓙ ꓣꓳꓽ ꓢꓲ ꓛꓲ ꓒꓯꓹ ꓞꓲꓽ ꓗꓪ ꓛꓲ ꓠꓵꓻ ꓠꓲꓹ ꓓꓽ ꓟ ꓟꓳꓸ ꓖꓶ ꓡ ꓕꓯ ꓠꓬꓲꓸ ꓟꓲ ꓟꓽ ꓓ ꓪꓴꓽ ꓓꓰˍ ꓟ ꓠꓬ ꓠꓵꓻ ꓠꓲꓹ ꓥ꓿ ꓠꓵꓻ ꓠꓲꓹ ꓐꓯˍ ꓟ ꓠꓬ ꓚꓲꓸ ꓛꓬ ꓕꓯꓽ ꓢꓲ ꓚꓲꓸ ꓛꓬ ꓔꓯꓺ ꓡꓰ ꓐꓰ ꓛꓳꓽ ꓒꓯꓹ ꓔꓯ ꓓꓵꓽ ꓙ ꓐꓯˍ ꓟ ꓬꓲ ꓟꓸ ꓟꓲꓽ ꓥ꓿ ꓚꓲꓸ ꓛꓬ ꓔꓯꓺ ꓡꓰ ꓐꓰ ꓛꓳꓽ ꓒꓯꓹ ꓔꓯ ꓓꓵꓽ ꓙ ꓐꓯ ꓕꓽ ꓮꓸ ꓔꓳꓸ ꓢꓲ ꓡꓯꓼ ꓟꓶ ꓟ ꓕꓲ ꓕꓷ ꓣꓳ ꓔꓯ ꓙꓵꓽ ꓡ ꓕꓽ ꓕꓱ ꓗꓪ ꓞꓳ ꓧꓪ ꓠꓯꓹ ꓙꓵꓽ ꓡ ꓕꓽ ꓣꓳ ꓗꓹ ꓛꓲˍ ꓡ ꓗꓹ ꓟꓽ ꓛꓲ ꓞꓻ ꓡ ꓥꓳ꓿ ꓞꓻ ꓡ ꓕꓯ ꓠꓻ ꓥꓳ꓾ ꓘꓳꓼ ꓠꓻ ꓥꓳ꓿ ꓮ ꓡꓲ ꓔ ꓢꓴ ꓠꓲ ꓠꓬ ꓗꓷ ꓛꓲ ꓙꓲ ꓙꓲ ꓐꓽ ꓚꓬꓹ ꓕꓲ ꓗꓪ ꓐꓽ ꓪꓵꓽ ꓟ ꓠꓲ ꓧꓹ ꓧꓹ ꓪ ꓗꓷ ꓠ ꓕꓲ ꓕꓷ ꓚꓳ ꓡ ꓕꓽ ꓗꓹ ꓛꓲˍ ꓡ ꓗꓹ ꓟꓽ ꓛꓲ꓿ ꓬꓲ ꓥ ꓔꓯ ꓖꓳ ꓡꓰ ꓗꓹ ꓟꓽ ꓛꓲ꓾ ꓬꓲ ꓔꓯ ꓖꓳ ꓡꓰ ꓗꓹ ꓟꓽ ꓛꓲ ꓥꓳ꓿ ꓥ ꓞꓳ ꓤ ꓟ ꓠꓽ ꓠꓲ ꓛꓱꓽ ꓟꓽ ꓫꓱꓸ ꓡꓯꓽ ꓘꓳˍ ꓥ ꓟꓲ꓾ ꓢꓯꓼ ꓟꓽ ꓫꓱꓸ ꓡꓯꓽ ꓘꓳˍ ꓥ ꓟꓲ꓾ ꓔꓳꓹ ꓜꓳꓽˍ ꓟ ꓫꓵꓽ ꓪꓴꓽ ꓠꓬ ꓫꓱꓸ ꓡ꓿ ꓜꓻ ꓦꓰꓼ ꓟꓶˍ ꓕꓯ ꓬꓲ ꓔꓯ ꓜꓻ ꓦꓰꓼ ꓟꓶˍ ꓗꓴˍ ꓥꓳ꓿ ꓠꓲꓹ ꓢꓲ ꓕꓯ ꓕꓲ ꓡꓰ ꓐꓯ ꓕꓽ ꓥ ꓡꓰ ꓠꓲꓹ ꓢꓲ ꓬꓲ ꓡꓰ ꓠꓲꓹ ꓢꓲ ꓗꓴ ꓡ ꓥ ꓐꓯˍ ꓟ ꓞꓳ ꓤ ꓐꓯ ꓕꓲ ꓫꓵꓽ ꓟ ꓠꓬꓲ ꓡꓰ ꓠꓴ ꓔꓯ ꓙ ꓢꓲ ꓠꓲ ꓛꓳꓽ ꓒꓯꓹ ꓔꓯˍ ꓟꓲ ꓕꓱ ꓡꓱ ꓢꓪꓸ ꓙ ꓖꓴ ꓐꓯˍ ꓟ ꓬꓲ ꓟꓸ ꓟꓲꓽ ꓥ꓿ ꓛꓳꓽ ꓒꓯꓹ ꓔꓯ ꓪꓴꓸ ꓡꓰ ꓢꓪꓸ ꓙ ꓖꓴ ꓕꓽ ꓠꓽ ꓠꓲ ꓠꓵꓻ ꓠꓲꓹ ꓕꓱ ꓟ ꓥꓳ ꓫꓵꓽ꓿ ꓠꓵꓻ ꓠꓲꓹ ꓐꓯˍ ꓟ ꓠꓬ ꓥ ꓔꓯ ꓕꓲ ꓡꓰ ꓐꓯ ꓕꓽ ꓥ ꓔꓯ ꓕꓲ ꓡꓰ ꓐꓯ ꓡ ꓥ ꓗꓹ ꓟꓽ ꓛꓵ꓿ ꓪꓴꓸ ꓡꓰ ꓬꓲ ꓔꓯ ꓕꓲ ꓡꓰ ꓐꓯ ꓗꓹ ꓐꓯ ꓥꓳ ꓐꓯ ꓠꓬ ꓠꓵꓻ ꓠꓲꓹ ꓠꓯꓸꓼ ꓗꓪ ꓟꓽ ꓙꓳ ꓡꓰ꓿ ꓥꓪ ꓔꓯ ꓕꓱ ꓡꓱ ꓐꓯ ꓕꓽ ꓗꓹ ꓟꓽ ꓛꓵ꓿ ꓬꓲ ꓔꓯ ꓪꓴꓸ ꓡꓰ ꓐꓯ ꓓꓴ ꓟꓽ ꓥ꓿ ꓐꓯ ꓕꓯ ꓠꓬ ꓠꓵꓻ ꓠꓲꓹ ꓠꓯꓸꓼ ꓗꓪ ꓕꓱ ꓡꓱ ꓜꓯꓻ ꓜꓳꓽ ꓡꓰ ꓓꓴ ꓟ ꓥ ꓪ꓿ ꓠꓵꓻ ꓠꓲꓹ ꓕꓱ ꓟ ꓠꓽ ꓠꓲ ꓮꓸ ꓓꓲꓽ ꓪꓴꓽ ꓓꓰˍ ꓟ ꓥ ꓠꓬꓲ ꓣꓳ ꓣꓳ-ꓟ ꯊꓳ 13 ꓕꓱ 8 ꓝꓲꓸ ꓗꓪ ꓐꓯ ꓕꓯ ꓠꓴ ꓪꓽ ꓟꓲ ꓠꓯ ꓗꓪ ꓢꓯꓸ ꓔꓯ ꓕꓯ ꓮꓸ ꓫꓵ ꓶꓻ ꓡꓯꓼ ꓟꓲ ꓕꓽ ꓐꓵ ꓠꓵꓻ ꓠꓲꓹ ꓶꓻ ꓡꓯꓼ ꓡꓰ ꓐꓵ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳˍ ꓟ ꓟꓸ ꓟꓲ ꓕꓱ ꓟ ꓠꓽ ꓠꓲ ꓦ ꓡꓱ ꓢꓴ ꓐꓴ ꓠꓬ ꓕꓱ ꓡꓱ ꓦ ꓡꓱ ꓦꓻ ꓡꓯ ꓐꓯ ꓢꓲ ꓠꓲ ꓕꓲ ꓙꓶꓻ ꓟ ꓓꓰꓽ ꓓꓻ ꓪ꓿ ꓟꓬꓲ ꓟꓲ ꓕꓳ ꓶ ꓟ ꓗꓷ ꓗꓴꓸ ꓪ꓾ ꓢꓲꓽ ꓫꓬ ꓕꓳ ꓶ ꓗꓷ ꓗꓴꓸ ꓪ꓾ ꓓꓳꓹ ꓟꓴ ꓟꓴꓽ ꓖꓪ ꓖꓪ ꓗꓴꓸ ꓪ ꓐꓯ ꓕꓲ ꓡꓯꓼ ꓓꓻ ꓓꓴ ꓥ ꓡ ꓟꓽ ꓥ꓿ ꓡꓯꓽ ꓫꓵ ꓡꓯꓽ ꓫꓵ ꓡꓯꓽ ꓫꓵ ꓣꓳ ꓠꓬ ꓟꓲ ꓠꓯ ꓗꓪ ꓪꓴ-ꓢ ꓒꓽ ꓐꓰ ꓟꓽ ꓟꓳꓻ ꓡꓯꓽ ꓘꓳ ꓔ ꓑꓳꓸ ꓟꓲ ꓠꓯ ꓗꓪ ꓢꓯꓸ ꓔꓬ ꓔ ꓑꓳꓸ ꓠꓯ ꓟꓲ ꓠꓯ ꓗꓪ ꓢꓯꓸ ꓔꓬ ꓝꓲˍ ꓟ ꓠꓬ ꓕꓲ ꓚꓸ ꓕꓯꓽ ꓢꓲ ꓕꓲ ꓚꓸ ꓡꓴꓽ꓾ ꓕꓲ ꓚꓸ ꓕꓯꓽ ꓢꓲ ꓕꓲ ꓚꓸ ꓓꓯ ꓠꓹ ꓟ ꓐꓱ ꓣꓳ ꓔꓯ ꓢꓯꓸ ꓔꓬ ꓝꓲˍ ꓟ ꓑꓶꓸ ꓓꓴ ꓣꓳ ꓠꓬ ꓓꓯ ꓙꓲꓽ ꓙꓳˍ ꓟ ꓡꓰ ꓐꓰ ꓪ ꓜꓲ ꓓꓯ ꓙꓰ ꓢꓲ ꓣꓳ ꓖꓶ ꓓꓯ ꓪꓴ-ꓢ ꓔꓯ ꓖꓶ ꓪꓽ ꓘꓴ ꓐꓹ ꓐ ꓪꓴ-ꓢ ꓥꓪ ꓓꓯ ꓟꓽ ꓘꓴꓻ ꓕꓲ ꓕꓲ ꓟ ꓔꓯ ꓔꓲ ꓠꓽ ꓠꓲ ꓕꓲ ꓔ ꓟ ꓔꓯ ꓠꓲ ꓥ ꓠꓬ ꓮ ꓡꓲ ꓘꓳꓽ ꓡꓰ ꓠꓲ ꓯꓸ ꓩꓴꓽ ꓙꓳ ꓢꓲ ꓔꓲ ꓪ ꓥ ꓧꓪ ꓡꓰ ꓟꓽ ꓐ ꓡ꓿ ꓖꓳ ꓡꓱ ꓥ ꓟ ꓑꓶꓸ ꓓꓴ ꓮ ꓡꓲ ꓖꓶ ꓠꓲ ꓕꓲ ꓔ ꓟ ꓔꓯ ꓠꓽ ꓠꓲ ꓧꓪ ꓠꓹ ꓟ ꓠꓲ ꓥ ꓖꓶ ꓢꓯꓼ ꓕꓵꓼ ꓓꓴ ꓥ ꓠꓴ ꓖꓶ ꓠꓲ ꓥꓪ ꓔꓯ ꓬꓰ ꓙ ꓡꓰ ꓐꓯ ꓠꓴ ꓟ ꓥ ꓕꓱ ꓗꓪ ꓬꓲ ꓕꓲ ꓕꓲ ꓠꓬ ꓙꓳˍ ꓟ ꓔꓯ ꓠꓬ ꓣꓳꓽ ꓡꓰ ꓢꓯꓼ ꓕꓵꓼ ꓐꓹ ꓐ ꓪꓴ-ꓢ ꓥꓪ ꓔꓯ ꓥ ꓟꓲ ꓙꓲˍ ꓟ ꓞꓳ ꓙꓳˍ ꓟ ꓗꓪ ꓞꓳ ꓙꓳ ꓐ ꓡ ꓝꓲ꓾ ꓙꓽ ꓗꓳ ꓡꓯꓽ ꓘꓳˍ ꓟ ꓗꓪ ꓙꓽ ꓗꓳ ꓐ ꓡ ꓝꓲ꓾ ꓢꓷꓸ ꓠꓲꓹ ꓟꓲ ꓙꓳ ꓡ ꓝꓲ ꓐꓯˍ ꓟ ꓚꓲ ꓛꓬ ꓗꓳ ꓓꓱ ꓔꓯˍ ꓟꓲ ꓥꓪ ꓙꓵꓽ ꓟꓽ ꓐ ꓡ꓾ ꓠꓴ ꓠꓲ ꓙꓵꓽ ꓙ ꓡꓯ꓾ ꓥꓪ ꓖꓶ ꓙꓵꓽ ꓙꓽ ꓠꓬꓲˍ ꓥꓳ꓾ ꓙꓵꓽˍ ꓥꓳ꓾ ꓠꓴ ꓖꓶ ꓙꓵꓽ ꓡꓯ ꓐꓯˍ ꓟ ꓕꓱ ꓡꓱ ꓣꓳꓽ ꓟꓽ ꓐ ꓡ ꓟ ꓕꓲ ꓗꓪ ꓪꓴ-ꓢ ꓔꓯ ꓡꓯꓼ ꓙꓱ ꓕꓯ ꓮ ꓡꓲ ꓥ ꓟꓲ ꓪꓴ-ꓢ ꓤ ꓠꓱ ꓠꓬ ꓕꓱ ꓡꓱ ꓔꓲ ꓠꓲ ꓪꓴꓽ ꓡ ꓥꓳ꓾ ꓪꓴꓽ ꓡ ꓟꓴ ꓡ ꓥꓳ꓾ ꓦ ꓗꓪ ꓪꓴꓽ ꓡ ꓟꓴ ꓡ ꓓꓴ ꓥ ꓪ꓿ ꓕꓲ ꓘꓳꓼ ꓕꓯꓽ ꓢꓲ ꓕꓲ ꓘꓳꓼ ꓢꓲ ꓒꓽ ꓔꓯ ꓠꓲꓹ ꓠꓵˍ ꓟ ꓠꓲꓹ ꓟ ꓠꓯꓸꓼ ꓗꓪ ꓦ ꓗꓪ ꓕꓲ ꓠꓬꓲ ꓗꓸ ꓠꓯꓸ ꓕꓲ ꓠꓬꓲ ꓬꓲ ꓕꓲ ꓕꓲ ꓙꓳˍ ꓟ ꓗꓪ ꓪ ꓜꓲ ꓪꓴꓽ ꓓꓯ ꓙꓰ ꓡꓯ ꓐꓯ ꓢꓲ ꓠꓲ ꓠꓬꓲꓸ ꓟꓲ ꓟꓶꓼ ꓘꓶꓽ ꓙꓲ ꓕꓱ ꓟ ꓗꓪ ꓢꓯꓼ ꓖꓶ ꓡꓯꓽ ꓘꓳ ꓗꓷ ꓟ ꓠꓬ ꓕꓱ ꓗꓪ ꓥꓳ꓿